ꓮꓽ ꓙꓵ ꓢꓴ ꓔꓯ ꓧꓪꓸ ꓧꓪ ꓠꓻ ꓕꓲ ꓠꓬꓲ ꓗꓪ ꓛꓲ ꓧꓪ ꓔ ꓟ ꓓꓳꓽ ꓔꓯ RVA ꓡꓲ-ꓢꓴ ꓢꓯꓼ ꓗꓪ ꓐꓰ ꓐꓯ ꓑꓶ ꓩꓴ ꓡ ꓥꓳ꓿ ꓓꓳꓽ ꓫꓵꓽ ꓕꓲ ꓠꓬ ꓗꓷ ꓛꓲ ꓗꓴꓷꓼ ꓫꓴ ꓪꓯꓹ ꓟꓳ ꓡꓳ ꓒꓱ ꓠꓳꓸ ꓛꓲ ꓘꓹ ꓗꓪ ꓑꓴꓸ ꓫꓴꓸ ꓟꓲ ꓓꓲ ꓟꓲ ꓗꓪ ꓐꓶ ꓠꓶ ꓮꓽ ꓟꓬꓹ ꓟꓬꓽ ꓡ ꓟ ꓪꓴꓸ ꓠꓬꓲ ꓑ ꓫꓵꓽ ꓐꓴ ꓔꓶ ꓔ ꓟ ꓜꓽ ꓜꓲꓽ ꓐꓬ ꓡꓰ ꓝꓲˍ ꓟ ꓓꓳꓽ꓿ 9 ꓦ ꓟ 12 ꓠꓬꓲ ꓗꓪ ꓐꓰ 15 ꓠꓬꓲ ꓘꓴꓽ ꓗꓪ ꓟꓳꓻ ꓟꓴꓽˍ ꓐꓰ ꓗꓷ ꓦꓲ ꓟꓴꓽ ꓗꓪ ꓟꓶꓽ ꓦ ꓮꓽ ꓟꓬꓹ ꓦ ꓡ ꓓꓴ ꓙꓳˍ ꓡꓳ ꓐꓰ ꓟꓴꓽ ꓘꓳꓼ ꓔꓯ ꓟꓳꓸ ꓢꓷꓸ ꓠꓲꓹ ꓙꓳ ꓢꓴ ꓐꓴ ꓡꓰ ꓐꓯ ꓔ ꓟ ꓓꓳꓽ꓿ ꓟꓳꓻ ꓣꓴ ꓗꓴ ꓗꓴꓷꓼ ꓗꓪ ꓟꓴꓽ ꓙꓵꓽ ꓚꓵꓹ ꓗꓷ ꓟ ꓪꓴꓸ ꓠꓬꓲ ꓫꓵꓻ ꓢꓴ ꓑ ꓫꓬꓼ ꓠꓬꓲ ꓟꓶ ꓣꓳ ꓕꓯꓽ ꓢꓲ ꓙꓳ ꓡꓰˍ ꓟ ꓓꓳꓽ꓿ KMSS ꓟꓶꓽ ꓙꓲ ꓠꓽ ꓜꓴ ꓗꓪ ꓟꓲꓽ ꓬꓰ ꓔꓬ ꓢꓴ ꓐꓴ ꓖꓪꓽ ꓙꓱ ꓜꓲꓼ ꓓꓴ ꓬꓰ ꓗꓷ ꓟ ꓓꓳꓽ꓿ ꓠꓯꓲ-ꓙꓲ-ꓣꓲ-ꯌ ꓗꓴꓷꓼ ꓗꓪ ꓔꓲ ꓒ ꓙꓳ ꓟ ꓢꓳ ꓒ ꓕꓲ ꓣꓳ ꓔꓯ ꓟꓽ ꓙꓲ ꓢꓴ ꓐꓴ ꓡꓰ ꓮꓸ ꓔꓳꓸ ꓛꓴ ꓢꓰꓼ ꓗꓷ ꓟ ꓓꓳꓽ꓿ ꓓꓳꓽ ꓫꓵꓽ ꓕꓲ ꓔꓯ ꓝꓸ ꓢꓲ ꓐꓯ ꓑꓶ ꓩꓴ ꓡ ꓥꓳ꓿ ꓗꓷ ꓛꓲ ꓗꓴꓷꓼ ꓫꓴ ꓪꓯꓹ ꓟꓳ ꓡꓳ ꓒꓱ ꓠꓳꓸ ꓛꓲ ꓘꓹ ꓗꓪ ꓑ ꓫꓵꓽ ꓐꓴ ꓑꓴꓸ ꓫꓴꓸ ꓟꓲ ꓓꓲ ꓟꓲ ꓗꓪ ꓐꓶ ꓠꓶ ꓮꓽ ꓟꓬꓹ ꓟꓬꓽ ꓡ ꓟ ꓪꓴꓸ ꓠꓬꓲ ꓑ ꓫꓵꓽ ꓐꓴ ꓔꓶ ꓔ ꓟ ꓜꓽ ꓜꓲꓽ ꓐꓬ ꓡꓰ ꓝꓲˍ ꓟ ꓓꓳꓽ꓿ 9 ꓦ ꓟ 9 ꓠꓬꓲ 2023 ꓘꓳꓼ ꓕꓯ ꓗꓷ ꓛꓲ ꓗꓴꓷꓼ ꓫꓴ ꓪꓯꓹ ꓟꓳ ꓡꓳ ꓒꓱ ꓠꓳꓸ ꓛꓲ ꓘꓹ ꓗꓪ ꓑ ꓫꓵꓽ ꓐꓴ ꓟꓲꓽ ꓬꓰ ꓜꓽˍ ꓟ ꓑꓴꓸ ꓫꓴꓸ ꓟꓲ ꓓꓲ ꓟꓲ ꓗꓪ ꓐꓶ ꓠꓶ ꓮꓽ ꓟꓬꓹ ꓟꓬꓽ ꓡ ꓟ ꓪꓴꓸ ꓠꓬꓲ ꓑ ꓫꓵꓽ ꓐꓴ ꓔꓶ ꓔ ꓟ ꓜꓽ ꓜꓲꓽ ꓮꓽ ꓟꓬꓹ ꓐꓬ ꓡꓰ ꓝꓲꓳ ꓐꓰ ꓐꓯ ꓔ ꓡꓳ꓿ ꓑ ꓫꓵꓽ ꓕꓲ ꓣꓳ ꓡꓰ ꓫꓸ ꓕꓱ ꓔ ꓟ ꓠꓬ ꓗꓳꓸ ꓗꓷ ꓟ ꓛꓳ ꓦ ꓕꓯ ꓐꓶ ꓠꓶ ꓠꓬ ꓮꓽ ꓘꓶꓸ ꓛꓲ ꓟꓽ ꓪꓴꓽ ꓡ ꓥ ꓟꓲ ꓮ ꓟꓶ ꓟ ꓙꓵꓹ ꓗꓪ ꓠꓬ ꓑꓴꓸ ꓫꓴꓸ ꓟꓲ ꓓꓲ ꓟꓲ ꓗꓪ ꓐꓶ ꓠꓶ ꓠꓬ ꓮꓽ ꓟꓬꓹ ꓛꓲ ꓪꓴꓽ ꓡ ꓟ ꓪꓴꓸ ꓠꓬꓲ ꓑ ꓫꓵꓽ ꓐꓴ ꓔꓶ ꓔ ꓟ ꓜꓽ ꓜꓲꓽ ꓔꓯ ꓐꓬ ꓡꓰ ꓝꓲˍ ꓡꓳ ꓐꓰ ꓐꓯ ꓔ ꓡꓳ꓿ ꓜꓽ ꓜꓲꓽ ꓐꓬ ꓡꓰ ꓝꓲˍ ꓟ ꓐꓶ ꓠꓶ ꓔꓯ ꓢꓰꓸ ꓠꓹ ꓟ ꓠꓯ ꓞꓲꓼ ꓠꓬ ꓮꓽ ꓘꓶꓸ ꓠꓯꓸ ꓔ ꓟ ꓪꓴꓸ ꓠꓬꓲ ꓑ ꓫꓵꓽ ꓐꓴ ꓮꓽ ꓘꓶꓸ ꓫꓸ ꓔꓬ ꓡꓳ ꓐꓰ ꓐꓯ ꓔ ꓡꓳ꓿ ꓕꓱ ꓐꓶ ꓠꓶ ꓔꓯ ꓗꓳꓸ ꓗꓷ ꓟ ꓢ ꓘꓳꓼ ꓕꓯ ꓡꓳ ꓟꓳꓻ ꓪ ꓥ ꓟꓲ ꓞꓲ ꓠꓲꓹ ꓥ ꓟꓲ ꓝꓮꓲ ꓕꓲ ꓧꓪ ꓑꓴꓸ ꓫꓴꓸ ꓟꓲ ꓓꓲ ꓟꓲ ꓗꓪ ꓡꓳ ꓟꓳꓻ ꓪ ꓟ ꓪꓴꓸ ꓠꓬꓲ ꓑ ꓫꓵꓽ ꓐꓴ ꓔꓶ ꓔ ꓟ ꓜꓽ ꓜꓲꓽ ꓮꓽ ꓟꓬꓹ ꓐꓬ ꓡꓰ ꓝꓲˍ ꓟ ꓥ ꓡꓳ ꓐꓰ ꓟꓲ ꓚꓲ ꓠꓸ ꓠꓬꓴ ꓢꓲꓽ ꓙ ꓠꓯ ꓓꓳꓽ ꓗꓪ ꓐꓰ ꓢꓷ ꓪ ꓡꓳ꓿ 9 ꓦ ꓟ 12 ꓠꓬꓲ ꓗꓪ ꓐꓰ 15 ꓠꓬꓲ ꓘꓴꓽ ꓗꓪ ꓟꓳꓻ ꓟꓴꓽˍ ꓐꓰ ꓗꓷ ꓬꓲ ꓟꓴꓽ ꓗꓪ ꓟꓶꓽ ꓦ ꓮꓽ ꓟꓬꓹ ꓦ ꓡ ꓓꓴ ꓙꓳˍ ꓡꓳ ꓐꓰ ꓟꓴꓽ ꓘꓳꓼ ꓔꓯ ꓟꓳꓸ ꓢꓷꓸ ꓠꓲꓹ ꓙꓳ ꓢꓴ ꓐꓴ ꓡꓰ ꓐꓯ ꓔ ꓟ ꓓꓳꓽ꓿ 9 ꓦ ꓟ 9 ꓠꓬꓲ 2023 ꓘꓳꓼ ꓕꓯ ꓟꓬ ꓟꓸ ꓗꓴꓷꓼ ꓟꓴꓽ ꓘꓳꓼ ꓔꓯ ꓟꓳꓸ ꓢꓷꓸ ꓠꓲꓹ ꓙꓳ ꓢꓴ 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 ꓢ ꓡꓲ 9 ꓦ ꓟ 12 ꓠꓬꓲ ꓗꓪ ꓐꓰ 15 ꓠꓬꓲ ꓘꓴꓽ ꓗꓪ ꓟꓶꓽ ꓦ ꓮꓽ ꓟꓬꓹ ꓦ ꓡ ꓓꓴ ꓙꓳˍ ꓡꓳ ꓐꓰ ꓐꓯ ꓔ ꓡꓳ꓿ ꓝꓮꓲ 9 ꓦ ꓟ 12 ꓠꓬꓲ ꓗꓪ ꓐꓰ 13 ꓠꓬꓲ 15 ꓠꓬꓲ ꓘꓴꓽ ꓗꓪ ꓟꓳꓻ ꓟꓴꓽ ꓗꓪ ꓬꓲꓻ ꓙꓬ ꓟꓬꓹ ꓛꓲ ꓙꓲꓽ ꓡ ꓓꓴ ꓙꓳˍ ꓡꓳ ꓐꓰ ꓐꓯ ꓔ ꓡꓳ꓿ ꓑ ꓫꓵꓽ ꓐꓴ ꓔꓯ ꓟꓳꓻ ꓟꓴꓽ ꓗꓪ ꓟꓽ ꓙꓲ ꓠꓹ ꓠꓹ ꓟ ꓐꓯ ꓔ ꓡꓳ꓿ ꓝꓮꓲ ꓬꓰ-ꓬ-ꓪꓴ-ꓓꓲ ꓟꓴˍ ꓐꓰ ꓬꓰ-ꓖꓳ ꓡꓳ ꓒꓱ ꓐꓴꓽ ꓖꓳ ꓡꓳ ꓒꓱ ꓗꓪ ꓥ ꓟꓲ ꓬꓲꓻ ꓙꓬ ꓙꓵꓽ ꓡ ꓓꓴ ꓙꓳˍ ꓡꓳ ꓐꓰ ꓐꓯ ꓔ ꓡꓳ꓿ ꓖꓳ ꓡꓱ ꓥ ꓟ ꓪꓴꓸ ꓠꓬꓲ ꓟꓬ ꓟ ꓗꓴꓷꓼ ꓘꓴꓽ ꓗꓪ ꓔꓬ ꓟ ꓑ ꓫꓬꓼ ꓐꓴ ꓮꓽ ꓘꓶꓸ ꓙ ꓟꓳ ꓠꓹ ꓟ ꓐꓱ ꓶ ꓟꓴꓽ ꓘꓳꓼ ꓔꓯ ꓟꓳꓸ ꓢꓷꓸ ꓠꓲꓹ ꓙꓳ ꓢꓴ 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 ꓢ ꓡꓲꓽ ꓐꓯ ꓔ ꓡꓳ ꓐꓰ ꓟꓬ ꓟ ꓑꓸ ꓡꓯꓸ ꓩꓴ ꓓꓳꓽ ꓗꓪ ꓐꓰ ꓢꓷ ꓪ ꓡꓳ꓿ ꓟꓳꓻ ꓣꓴ ꓗꓴ ꓗꓴꓷꓼ ꓗꓪ ꓟꓴꓽ ꓙꓴꓽ ꓚꓵꓹ ꓗꓷ ꓟ ꓪꓴꓸ ꓠꓬꓲ ꓫꓵꓻ ꓡꓰ ꓢꓴ ꓑ ꓫꓬꓼ 20000 ꓣꓳ ꓕꓯꓽ ꓢꓲ ꓙꓳ ꓡꓰˍ ꓟ ꓓꓳꓽ ꓗꓴꓸ ꓦ ꓟ ꓗꓴꓸ ꓠꓬꓲ 2023 ꓘꓳꓼ ꓕꓯ ꓟꓳꓻ ꓣꓴ ꓗꓴ ꓗꓴꓷꓼ ꓗꓪ ꓟꓴꓽ ꓙꓴꓽ ꓚꓵꓹ ꓗꓷ ꓟ ꓪꓴꓸ ꓠꓬꓲ ꓫꓵꓻ ꓡꓰ ꓢꓴ ꓑ ꓫꓬꓼ ꓠꓬ 20000 ꓣꓳ ꓕꓯꓽ ꓢꓲ ꓙꓳ ꓡꓰꓳ ꓐꓰ ꓙꓳ ꓪ ꓙꓳ ꓢꓴ ꓐꓴ ꓡꓰ ꓐꓯ ꓔ ꓡꓳ꓿ ꓕꓱ ꓟꓴꓽ ꓙꓴꓽ ꓚꓵꓹ ꓡ ꓟ ꓑꓶꓸ ꓓꓴ ꓑ ꓫꓬꓼ ꓔꓬ ꓦꓲ ꓮꓽ ꓟꓬꓹ ꓐꓬ ꓡꓰ ꓢꓲ ꓠꓬꓲ ꓫꓵꓻ ꓡꓰ ꓢꓴ ꓑ ꓫꓬꓼ ꓐꓰ ꓠꓻ ꓓꓴ ꓡꓰ ꓢꓴ ꓑ ꓫꓬꓼ ꓮꓽ ꓟꓬꓹ ꓛꓲ ꓙꓳˍ ꓡꓳ ꓐꓰ ꓐꓯ ꓔ ꓡꓳ꓿ ꓟꓴꓽ ꓙꓴꓽ ꓑꓶꓸ ꓓꓴ ꓬꓲ ꓙꓵꓸ ꓟꓶ ꓫꓵ ꓫꓵ ꓙꓳˍ ꓟ ꓟꓴ-ꓢꓲ-ꓡꓲ ꓪꓽ ꓘꓴ ꓦꓲ ꓥ ꓟꓲ ꓐꓬ ꓡꓰꓳ ꓐꓰ ꓐꓯ ꓔ ꓡꓳ꓿ ꓑ ꓫꓬꓼ ꓔꓬ ꓦꓲ ꓮꓽ ꓟꓬꓹ ꓐꓬ ꓡꓰˍ ꓟ ꓪꓴꓸ ꓠꓬꓲ ꓦꓲ ꓘꓴꓽ ꓗꓪ ꓡꓶꓽ ꓔꓲ ꓔꓬ ꓟ ꓑ ꓫꓬꓼ ꓐꓴ ꓔꓯ ꓬꓲꓻ ꓙ ꓚꓱꓹ ꓙ ꓢꓴ ꓜꓴꓻ ꓡꓰ ꓧꓪ ꓔꓬ ꓡꓳ ꓐꓰ ꓐꓯ ꓔ ꓡꓳ꓿ ꓑ ꓫꓬꓼ ꓕꓲ ꓣꓳ ꓡꓰ ꓫꓸ ꓕꓱ ꓔ ꓟ ꓠꓬ ꓗꓳꓸ ꓗꓷ ꓟ ꓦꓬꓼ ꓠꓬꓲ ꓕꓯ ꓕꓲ ꓦꓲ ꓡ ꓞꓳ ꓐꓴˍ ꓐꓰ ꓗꓸ ꓚꓵ ꓛꓲˍ ꓡꓰ ꓔꓬ ꓗꓸ ꓥ ꓟꓲ ꓟꓽ ꓓꓴꓽ ꓙꓽ ꓔ ꓟ ꓙꓵꓹ ꓕꓯ ꓕꓱ ꓡꓱ ꓟꓴꓽ ꓙꓴꓽ ꓚꓵꓹ ꓡ ꓟ ꓪꓴꓸ ꓠꓬꓲ ꓑ ꓫꓬꓼ ꓮꓽ ꓟꓬꓹ ꓫꓵ ꓡꓰˍ ꓟ ꓪꓴꓸ ꓠꓬꓲ ꓮꓽ ꓘꓶꓸ ꓠꓲꓹ ꓟ ꓫꓸ ꓔꓬ ꓡꓳ ꓐꓰ ꓐꓯ ꓔ ꓡꓳ꓿ ꓟꓴꓽ ꓙꓴꓽ ꓚꓵꓹ ꓡ ꓟ ꓪꓴꓸ ꓠꓬꓲ ꓫꓸ ꓔꓬ ꓢꓴ ꓟꓳꓻ ꓣꓴ ꓗꓴ ꓗꓴꓷꓼ ꓗꓪ ꓔꓬ ꓟ ꓑ ꓫꓬꓼ ꓐꓴ ꓔꓯ ꓞꓳ ꓜꓴꓻ ꓗꓴꓷꓼ ꓥ ꓟꓲ ꓬꓲꓻ ꓙ ꓔꓳꓹ ꓙ ꓠꓹ ꓟ ꓐꓯ ꓔ ꓡꓳ꓿ ꓕꓱ ꓟꓴꓽ ꓙꓴꓽ ꓚꓵꓹ ꓡ ꓟ ꓠꓬ ꓗꓳꓸ ꓗꓷ ꓟ 1960 ꓘꓳꓼ ꓕꓯ ꓑ ꓫꓬꓼ 12000 ꓣꓳ ꓫꓵꓻ ꓡꓰ ꓗꓸ ꓠꓯ ꓟꓴꓽ ꓙꓴꓽ ꓚꓵꓹ ꓗꓷ ꓟ ꓑꓶꓸ ꓓꓴ ꓫꓵꓻ ꓡꓰ ꓢꓴ ꓑ ꓫꓬꓼ ꓮꓽ ꓟꓬꓹ ꓛꓲ ꓟꓬꓽ ꓡ ꓟ ꓟꓴꓽ ꓙꓴꓽ ꓥ ꓡꓳ ꓐꓰ Popular News ꓙ ꓠꓯꓸ ꓓꓳꓽ ꓗꓪ ꓐꓰ ꓢꓷ ꓪ ꓡꓳ꓿ KMSS ꓟꓴꓽ ꓙꓲ ꓠꓽ ꓜꓴ ꓗꓪ ꓟꓲꓽ ꓬꓰ ꓔꓬ ꓢꓴ ꓐꓴ ꓖꓪꓽ ꓙꓱ ꓜꓲꓼ ꓓꓴ ꓬꓰ ꓗꓷ ꓟ ꓓꓳꓽ ꓗꓴꓸ ꓦ ꓟ ꓥꓪꓽ ꓠꓬꓲ ꓗꓪ ꓟꓲ ꓛꓳꓸ ꓠꓬꓲ ꓕꓯ KMSS ꓟꓴꓽ ꓙꓲ ꓠꓽ ꓜꓴ ꓗꓪ ꓟꓲꓽ ꓬꓰ ꓔꓬ ꓢꓴ ꓐꓴ ꓮꓽ ꓙꓵ ꓖꓪꓽ ꓙꓱ ꓜꓲꓼ ꓓꓴ ꓔꓯ ꓬꓰ ꓗꓷꓳ ꓐꓰ ꓐꓯ ꓔ ꓡꓳ꓿ ꓕꓱ ꓖꓪꓽ ꓙꓱ ꓜꓲꓼ ꓓꓴ ꓠꓬ ꓕꓲ ꓘꓳꓼ ꓘꓴꓽ ꓗꓪ ꓠꓬꓲꓽ ꓧꓪꓹ ꓬꓰ ꓗꓷ ꓟ ꓖꓪꓽ ꓙꓱ ꓜꓲꓼ ꓓꓴ ꓥ ꓡꓳ ꓐꓰ ꓐꓯ ꓔ ꓡꓳ꓿ ꓕꓱ ꓖꓪꓽ ꓙꓱ ꓜꓲꓼ ꓓꓴ ꓗꓪ KMSS ꓟꓴꓽ ꓙꓲ ꓠꓽ ꓜꓴ ꓟꓲꓽ ꓬꓰ ꓔꓬ ꓢꓴ ꓐꓴ ꓟꓲꓽ ꓔꓯ ꓮ ꓡꓲ ꓐꓰ ꓬꓰ ꓠꓹ ꓟ ꓐꓰ ꓮ ꓡꓲ ꓫꓵꓽ ꓟꓲꓽ ꓔꓯ ꓬꓰ ꓙ ꓔꓳꓹ ꓙ ꓠꓹ ꓟ ꓔꓯ ꓥ ꓟꓲ ꓖꓪꓽ ꓙꓱ ꓡꓯꓽ ꓘꓳ ꓗꓷꓳ ꓐꓰ ꓐꓯ ꓔ ꓡꓳ꓿ ꓝꓮꓲ ꓗꓳꓸ ꓗꓷ ꓟ ꓙꓵꓹ ꓕꓯ ꓮ ꓡꓲ ꓫꓵꓽ ꓫꓸ ꓓꓴ ꓟꓶꓽ ꓓꓴ ꓔꓳꓹ ꓜꓳꓽ ꓡ ꓥ ꓟꓲ ꓟꓲꓽ ꓔꓯ ꓮ ꓡꓲ ꓐꓰ ꓬꓰ ꓗꓷ ꓟ ꓚꓱꓹ ꓔꓯ ꓥ ꓟꓲ ꓓꓴꓽ ꓙꓽ ꓢꓴ ꓮꓽ ꓠꓬꓲˍ ꓟ ꓔꓯ ꓬꓰ ꓗꓷꓳ ꓐꓰ ꓐꓯ ꓔ ꓡꓳ꓿ ꓕꓱ ꓖꓪꓽ ꓙꓱ ꓜꓲꓼ ꓓꓴ ꓗꓪ ꓯ ꓓꓲ ꓔꓲ ꓒ ꓥ ꓟ ꓐꓹ ꓠꓸ ꓓꓽ ꓫꓵ ꓔꓽ ꓙꓲ ꓥ ꓟꓲ Care for God Creation ꓪꓴ-ꓢ ꓡꓰ ꓚꓰꓼ ꓔ ꓟ ꓮꓽ ꓙꓵ ꓔꓯ ꓠꓬꓲ ꓙ ꓡꓳꓸ ꓙ ꓠꓹ ꓟ ꓟꓲꓽ ꓔꓯ ꓮ ꓡꓲ ꓐꓰ ꓬꓰ ꓠꓹ ꓟ ꓢꓷꓸ ꓠꓲꓹ ꓔꓯ ꓥ ꓟꓲ ꓟꓸ ꓖꓶ ꓗꓷꓳ ꓐꓰ ꓐꓯ ꓔ ꓡꓳ꓿ ꓝꓮꓲ ꓟꓸ ꓒ ꓠꓴ ꓕꓸ ꓞꓳ ꓟꓬꓲ ꓡꓲꓽ ꓥ ꓟꓲ ꓡ ꓞꓳ ꓕꓲ ꓣꓳ ꓮ ꓡꓲ ꓐꓰ ꓪꓴꓽ ꓟꓴ ꓡ ꓠꓹ ꓟ ꓐꓱ ꓶ ꓮ ꓡꓲ ꓫꓵꓽ ꓟꓲꓽ ꓔꓯ ꓬꓰ ꓠꓹ ꓟ ꓚꓱꓹ ꓔꓯ ꓥ ꓟꓲ ꓟꓸ ꓖꓶ ꓗꓷꓳ ꓐꓰ ꓐꓯ ꓔ ꓡꓳ꓿ KMSS ꓟꓲꓽ ꓙꓲ ꓠꓽ ꓜꓴ ꓗꓪ ꓟꓲꓽ ꓬꓰ ꓔꓬ ꓢꓴ ꓠꓬ 150 ꓣꓳ ꓥ ꓢꓲ ꓠꓬꓲ ꓕꓱ ꓜꓴ ꓔꓯ ꓠꓬ ꓗ-ꓕꓳ-ꓡꓲ ꓘꓴ ꓙꓲ ꓞꓳ ꓟꓲꓽ ꓙꓲ ꓠꓽ ꓗꓪ ꓐꓰ ꓫꓸ ꓢꓴ ꓟꓶꓽ ꓢꓴ ꓔꓯ ꓬꓲꓻ ꓙ ꓔꓳꓹ ꓙ ꓠꓹ ꓟ ꓐꓰ ꓢꓷꓸ ꓠꓲꓹ ꓕꓲ ꓒꓳꓹ ꓗꓪ ꓬꓲꓻ ꓙ ꓔꓳꓹ ꓙ ꓠꓹ ꓟ ꓐꓱ ꓶ ꓒꓴ ꓔ ꓟ ꓜꓴ ꓥ ꓡꓳ꓿ ꓠꓯꓲ-ꓙꓲ-ꓣꓲ-ꯌ ꓗꓴꓷꓼ ꓗꓪ ꓔꓲ ꓒ ꓙꓳ ꓟ ꓢꓳ ꓒ ꓕꓲ ꓣꓳ ꓔꓯ ꓟꓽ ꓙꓲ ꓢꓴ ꓐꓴ ꓡꓰ ꓮꓸ ꓔꓳꓸ ꓛꓴ ꓢꓰꓼ ꓗꓷ ꓟ ꓓꓳ꓿ ꓗꓴꓸ ꓦ ꓟ ꓦꓲ ꓠꓬꓲ 2023 ꓘꓳꓼ ꓕꓯ ꓠꓯꓲ-ꓙꓲ-ꓣꓲ-ꯌ ꓗꓴꓷꓼ ꓗꓪ ꓔꓲ ꓒ ꓙꓳ ꓟ ꓢꓳ ꓤ ꓕꓲ ꓣꓳ ꓔꓯ ꓟꓽ ꓙꓲ ꓢꓴ ꓡꓰ ꓮꓸ ꓔꓳꓸ ꓛꓴ ꓢꓰꓼ ꓗꓷꓳ ꓐꓰ ꓐꓯ ꓔ ꓡꓳ꓿ ꓕꓱ ꓮꓸ ꓔꓳꓸ ꓛꓴ ꓢꓰꓼ ꓗꓷ ꓟ ꓠꓬ ꓠꓯꓲ-ꓙꓲ-ꓣꓲ-ꯌ ꓗꓴꓷꓼ ꓗ-ꓩ-ꓛꓲ ꓔꓲ ꓒ ꓙꓵꓽ ꓔꓶꓸ ꓗꓪ ꓥ ꓡꓳ ꓐꓰ ꓐꓯ ꓔ ꓡꓳ꓿ ꓕꓱ ꓟꓽ ꓙꓲ ꓢꓴ ꓜꓴ ꓡ ꓞꓳ ꓢꓰꓼ ꓢꓴ ꓜꓴ ꓠꓬ ꓲ-ꓢꓲ-ꓡ-ꓟꓲ ꓩ-ꓡ-ꓠꓲ ꓟꓯꓼ ꓜꓴ ꓥ ꓡꓳ ꓐꓰ ꓐꓯ ꓔ ꓡꓳ꓿ ꓕꓱ ꓟꓽ ꓙꓲ ꓢꓴ ꓜꓴ ꓠꓬ ꓪꓽ ꓘꓴ ꓦꓲ ꓐꓱ ꓘꓴꓽ ꓗꓪ ꓢꓳ ꓦꓲ ꓙꓳꓽ ꓟꓽ ꓦꓲ ꓔꓯ ꓓꓽ ꓪꓴꓸ ꓮꓸ ꓔꓳꓸ ꓛꓴ ꓗꓷ ꓟ ꓟꓲꓽ ꓥ ꓡꓳ ꓐꓰ ꓐꓯ ꓔ ꓡꓳ꓿ ꓕꓱ ꓟꓽ ꓙꓲ ꓢꓴ ꓜꓴ ꓡꓰ ꓢꓰꓼ ꓡ ꓟ ꓗꓪ ꓐꓰ ꓔꓲ ꓒ ꓠꓬꓲꓽ ꓣꓳ ꓠꓬ ꓡꓲ ꓙꓬ ꓥ ꓟꓲ ꓙꓳꓽ ꓟꓽ ꓢꓳ ꓤ ꓕꓲ ꓣꓳ ꓠꓬ ꓟꓽ ꓙꓲ ꓢꓴ ꓐꓴ ꓡꓰ ꓮꓸ ꓔꓳꓸ ꓛꓴ ꓢꓰꓼ ꓗꓷꓳ ꓐꓰ ꓐꓯ ꓔ ꓡꓳ꓿ ꓠꓯꓲ-ꓙꓲ-ꓣꓲ-ꯌ ꓗꓴꓷꓼ ꓗꓪ ꓠꓬ ꓪꓴ-ꓢ ꓟꓲꓽ ꓟꓯꓻ ꓢꓴ ꓔꓲ ꓒ ꓐꓴ ꓔꓯ ꓟꓽ ꓙꓲ ꓢꓴ ꓐꓴ ꓡꓰ ꓮꓽ ꓘꓶꓹ ꓛꓲ ꓢꓰꓼ ꓗꓷ ꓟ ꓗꓴꓷꓼ ꓕꓲ ꓗꓴꓷꓼ ꓟꓲ ꓥ ꓡꓳ꓿ ꓠꓯꓲ-ꓙꓲ-ꓣꓲ-ꯌ ꓗꓴꓷꓼ ꓗꓪ ꓐꓰ ꓔꓲ ꓒ ꓓꓽ ꓠꓬ ꓪꓴ-ꓢ ꓟꓲꓽ ꓟꓯꓻ ꓢꓴ ꓐꓴ ꓔꓯ ꓢꓰꓼ ꓮ ꓟ ꓚꓱꓹ ꓗꓪ ꓐꓰ ꓠꓽ ꓗꓷ ꓠꓹ ꓟ ꓥ ꓟꓲ ꓐꓯ ꓗꓷ ꓟ ꓟꓲ ꓥ ꓡꓳ꓿ ꓗꓳꓸ ꓗꓷ ꓟ 2022 ꓘꓳꓼ ꓕꓯ ꓠꓯꓲ-ꓙꓲ-ꓣꓲ-ꯌ ꓗꓴꓷꓼ ꓗꓪ ꓪꓴ-ꓢ ꓟꓲꓽ ꓟꓯꓻ ꓢꓴ ꓔꓲ ꓒ ꓡꓲ ꓣꓳ ꓔꓯ ꓢꓰꓼ ꓗꓷ ꓢꓲ ꓠꓬꓲ 28 ꓣꓳ ꓔꓯ ꓠꓬ ꓟꓽ ꓙꓲ ꓢꓴ ꓜꓴ ꓡꓰ ꓣꓴ ꓔꓯ ꓙꓰˍ ꓟ ꓥ ꓡꓳ ꓐꓰ ꓐꓯ ꓔ ꓡꓳ꓿ ꓝꓮꓲ 2023 ꓘꓳꓼ ꓘꓴꓽ ꓗꓪ ꓟꓽ ꓙꓲ ꓢꓴ ꓜꓴ ꓡꓰ ꓔꓲ ꓒ 14 ꓣꓳ ꓔꓯ ꓣꓴ ꓔꓯ ꓙꓰˍ ꓟ ꓥ ꓡꓳ ꓐꓰ ꓐꓯ ꓔ ꓡꓳ꓿ ꓕꓱ ꓟꓽ ꓙꓲ ꓢꓴ ꓜꓴ ꓠꓬ ꓔꓲ ꓒ ꓐꓴ ꓔꓯ ꓣꓴ ꓔꓯ ꓙꓰ ꓢꓲ ꓠꓬꓲ ꓒꓴ ꓓꓲꓽ ꓠꓹ ꓟ ꓐꓱ ꓶ ꓬꓰˍ ꓟ ꓥ ꓡꓳ ꓐꓰ ꓐꓯ ꓔ ꓡꓳ꓿ ꓒꓴ ꓓꓲꓽˍ ꓟ ꓟꓲꓽ ꓔꓯ ꓬꓰ ꓠꓹ ꓟ ꓐꓱ ꓶ ꓕꓱ ꓡꓱ ꓬꓰˍ ꓟ ꓥ ꓡꓳ ꓐꓰ ꓗꓯ-ꓕꓷ-ꓡꓲ ꓠꓬꓴ-ꓢꓲ ꓮꓸ-ꓙꓲ-ꓢꓲ ꓓꓳꓽ ꓗꓪ ꓐꓰ ꓢꓷ ꓪ ꓡꓳ꓿ ꓠꓸ ꓡꓳꓸ ꓘꓳ ꓖꓶ ꓡ ꓢꓴ ꓮꓽ ꓙꓵ ꓢꓴ ꓔꓯ ꓮꓽ ꓘꓶꓻ ꓫ ꓟꓴ ꓪ꓿ ꓡꓯꓼ ꓫꓬ ꓮꓽ ꓟꓬꓹ ꓖꓶ ꓓꓴ ꓬꓰ ꓡꓯ꓿